ꓢꓲ ꓒꓽ ꓠꓯꓸ ꓗꓪ ꓠꓲꓹ ꓠꓵˍ ꓟ ꓬꓲꓼ ꓤ ꓠꓬꓲ ꓤ ꓐꓴ꓾ ꓢꓲ ꓫꓬ ꓑ ꓑ ꓠꓬ ꓢꓲ ꓒꓽ ꓬꓰ-ꓢꓴ ꓬꓲ ꓧꓪꓽ ꓬꓲ ꓫꓵꓽ ꓥ ꓡꓳ꓿ ꓢꓲ ꓫꓬ ꓑ ꓑ ꓗꓪ ꓢꓲ ꓒꓽ ꓬꓰ-ꓢꓴ ꓚꓵ ꓚꓵ ꓔꓬ ꓡꓳ ꓐꓯ ꓟ ꓔꓯ ꓗ-ꓔꓳ-ꓡꓲ ꓢꓲ ꓤ ꓐꓴ ꓡꓰ ꓙꓵꓻ ꓔꓬ ꓡꓳ꓿ ꓢꓲ ꓫꓬ ꓑ ꓑ ꓠꓬ ꓬꓲ ꓔꓯ ꓐꓬꓱꓽ ꓕꓲ ꓟ ꓡꓰ ꓟ ꓥ꓿ ꓢꓲ ꓒꓽ ꓬꓰ-ꓢꓴ ꓬꓲ ꓚꓵ ꓚꓵ ꓙꓳ ꓔꓬ ꓟ ꓥ ꓡꓳ꓿ ꓖꓳ ꓟ ꓑꓶꓸ ꓓꓴ ꓢꓲ ꓫꓬ ꓗꓴꓸ ꓓꓴ ꓔꓯ ꓣꓳ ꓘꓳ ꓣ ꓕ ꓑꓳ ꓪꓴ-ꓢ ꓐꓰ ꓣꓳ ꓠꓬ ꓕꓲ ꓠꓲꓹ ꓕꓲ ꓪꓽ ꓗꓷ ꓡꓰˍ ꓡꓳ꓿ ꓢꓲ ꓫꓬ ꓑ ꓑ ꓗꓪ ꓢꓲ ꓒꓽ ꓬꓰ-ꓢꓴ ꓔꓬ ꓟ ꓑꓶꓸ ꓓꓴ ꓢꓲ ꓫꓬ ꓗꓴꓸ ꓓꓴ ꓢ-ꓗꓷ-ꓟꓯ-ꓔꓴ ꓟꓲꓽ ꓙꓬ ꓗꓪ ꓞꓳ ꓬꓰ ꓕꓯ ꓣꓳ ꓠꓬ ꓪꓴꓸ ꓓꓴ ꓕꓱˍ ꓡꓳ꓿ ꓞꓳ ꓝꓲꓸ ꓖꓶ ꓢꓲ ꓒꓵꓽ ꓗ ꓬꓰˍ ꓡꓳ꓿ ꓪꓴ-ꓢ ꓠꓬ ꓐꓲ ꓜꓲꓼˍ ꓡꓳ꓾ ꓜꓲꓼˍ ꓡꓳ꓿ ꓞꓳ ꓤ ꓠꓬ ꓟꓽ ꓐꓲ ꓜꓲꓼ ꓣꓱꓽ ꓬꓯꓼ ꓣꓱꓽ ꓞꓹ ꓓꓴˍ ꓡꓰ ꓐꓲ ꓞꓹ ꓔꓬ ꓡꓳ꓿ ꓠꓬꓲ ꓠꓬꓲ ꓟ ꓢꓲ ꓫꓬ ꓕꓳ ꓶ ꓥ ꓟ ꓟ-ꓕꓲ ꓕꓳ ꓶ 8 ꓕꓱ 5 ꓝꓲ ꓗꓪ ꓐꓰ 11 ꓝꓲ ꓗꓪ ꓟꓯꓼ ꓕꓲ ꓦꓬꓼ ꓔꓯ ꓙꓵꓽ ꓢꓴ ꓥ ꓟ ꓟꓯꓼ ꓢꓲ ꓒꓽ ꓡꓰ ꓥꓪ ꓦꓲ ꓗꓪ ꓢꓲ ꓒꓽ ꓠꓴ ꓓꓵꓽ ꓡ ꓠꓹ ꓟ ꓔꓯ ꓥꓪ ꓘꓳ ꓣꓴ ꓟꓽ ꓒꓵꓽ ꓐꓰ ꓐꓯ ꓟ ꓬꓲ ꓐꓯ ꓘꓶꓽ ꓠꓬ ꓪꓴ-ꓢ ꓬꓲ ꓪꓴꓽ ꓓꓰˍ ꓟ ꓞꓳ ꓤ ꓟꓽ ꓒꓵꓽ ꓟ ꓔꓯ ꓖꓴ ꓟꓸ ꓖꓶ ꓔꓬ ꓡꓳ꓿ ꓝꓮꓲ ꓕꓲ ꓛꓱꓽ ꓗꓪ ꓥ ꓟꓲ ꓖꓳ ꓡꓱ ꓥ ꓟꓲ ꓠꓴ ꓐꓯ ꓘꓶꓽ ꓕꓲ ꓘꓶꓽ ꓐꓯ ꓕꓲ ꓗ ꓥꓪ ꓔꓯ ꓣꓱꓽ ꓙ ꓢꓴ ꓠꓽ ꓓꓻ ꓡꓰˍ ꓥꓳ ꓐꓰ ꓐꓯ ꓟ ꓟꓯꓼ ꓢꓲ ꓒꓽ ꓐꓯ ꓘꓶꓽ ꓠꓬ ꓢꓲ ꓒꓽ ꓬꓰ-ꓢꓴ ꓔꓯ ꓬꓲ ꓙꓲˍ ꓟ ꓙꓵꓽ ꓠꓲꓹ ꓦ ꓡꓱ ꓐꓳˍ ꓟ ꓮꓽ ꓘꓶꓸ ꓪꓴꓽˍ ꓡꓳ ꓐꓯ ꓟ ꓔꓯ ꓖꓴ ꓟꓸ ꓖꓶ ꓔꓬ ꓡꓳ꓿ ꓣꓳ ꓟꓲ ꓠꓯ ꓞꓳ ꓤ ꓐꓴ ꓠꓬ ꓪꓴ-ꓢ ꓔꓯ ꓣꓱꓽ ꓞꓹ ꓡꓳ꓿ ꓪꓴ-ꓢ ꓔꓯ ꓙꓵꓻ ꓢꓲ ꓦ ꓡꓱ ꓐꓳ ꓠ ꓗꓹ ꓡꓳ꓿ ꓢꓲ ꓫꓬ ꓗꓴꓸ ꓓꓴ ꓔꓯ ꓘꓳ ꓣꓴˍ ꓟ ꓗꓪ ꓐꓰ ꓪꓴ-ꓢ ꓐꓰ ꓕꓲ ꓠꓲꓹ ꓕꓲ ꓪꓽ ꓒꓬꓱꓼ ꓡꓰ ꓠ ꓗꓹ ꓡꓳ꓿ ꓢꓲ ꓫꓬ ꓢꓴ ꓗꓸ-ꓡꓳ ꓮ-ꓗꓴ-ꓔꓲ-ꓢ ꓡꓰ ꓢꓲ ꓫꓬ ꓗꓴꓸ ꓓꓴ ꓔꓯ ꓘꓳ ꓣꓴ ꓢꓴ ꓥ ꓕ ꓑꓳꓸ ꓠꓬ ꓦꓲ ꓕꓲ ꓦꓲ ꓔꓯ ꓫꓬꓹ ꓜꓶꓽ ꓔꓬ ꓢꓴ ꓔꓯ ꓫꓱˍ ꓡꓳ꓿ ꓦꓲ ꓗꓳ ꓟ ꓠꓯꓸ ꓗꓪ ꓢꓲ ꓒꓽ ꓬꓰ-ꓢꓴ ꓐꓰ ꓕꓲ ꓪꓽ ꓬꓲ ꓤꓶꓻ ꓔꓯ ꓞꓳ ꓜꓳꓽ ꓢꓯꓼ ꓓꓬ ꓢꓴ ꓥ ꓡꓳ ꓐꓰ ꓐꓯ ꓔ ꓡꓳ꓿